Hello, ka nam mipite ho nabonun, nilhah pha, nilhah pha. Tunia nakom uva kahin seinom chu imacha dang hipon. Tua Meitei numei khat thusei na hi, hiche hi Assam langa um sopipa u Tommy hin he o, hiche hi thusei na hin, hin ledohpeh in, ipi asei ham, hiche kahe nom in, hiche chu nangin hin ledohpeh in ti hin na. Amasang chu ama jal a khat kaledoh hin, ama hi ga kisei le Mongbung, Assam Mongbung langa khu um ahin, ama hi YouTuber mama ahin, ama channel jong hi ana visit peh u tiuvin, subscribe, like, share bol thei peh thei ho le nabolpeh soh kei u tiuvin, tina kanei nom e. Chuban le ka channel a hi athah na hile like, share, subscribe jong nei nabolpeh ding kitimin, chuban le abul a pat a top chan a nei navetpeh ding kitim e. Ahijongle abul ana pan pai jeng tiuvin. A video hi tuni hi reaction jong hipon. A video hi ina vet masat diu. Chuteng le ina le, aseidoh teng le, asei ho chu ipi ipi ham chu chu ihin ledoh diu ha. Ipi le a video hi ana ve masa u tiuvin. Chuteng le asei chai teng le kahin ledoh diu ha. ꯍꯥꯠꯀꯦꯁꯨ ꯍꯥꯠꯂꯔꯣ, ꯍꯤꯡꯅ ꯍꯥꯠꯀꯦꯔꯥ, ꯁꯦꯒꯥꯏꯔ ꯍꯥꯠꯀꯦꯔꯥ, ꯃꯩ ꯊꯥꯔ ꯍꯥꯠꯀꯦꯔꯥ, ꯍꯥꯠꯂꯣꯕꯀꯣ꯫ ꯚꯤꯗꯤꯑꯣꯗꯨꯇꯪꯗꯤ ꯃꯨꯟꯅ ꯑꯝꯇꯪ ꯌꯦꯡꯁꯦꯕ꯫ ꯑꯩꯈꯣꯏꯒꯤ ꯃꯤ ꯇꯔꯨꯛ ꯂꯩꯔꯒ ꯃꯣꯏꯗ ꯑꯩꯅ ꯁꯥꯅꯤ, ꯅꯣꯏꯗꯤ ꯔꯦꯄꯤꯁꯅꯤ, ꯑꯗꯨꯅꯤ ꯍꯥꯏ, ꯑꯗꯨꯅꯤ ꯍꯥꯏꯔꯀꯥꯟꯗ ꯍꯦꯟꯅ ꯃꯤꯒꯤ ꯏ ꯍꯥꯞꯄ ꯘꯤ ꯍꯩꯕ ꯑꯗꯨ ꯊꯕꯛꯇꯨ ꯑꯣꯏꯔꯅꯤꯅ ꯉꯁꯤ ꯁꯦꯝꯕ ꯚꯤꯗꯤꯑꯣꯁꯨ ꯅꯠꯇꯕ, ꯈꯪꯕ꯭ꯔꯥ? ꯀꯩ ꯍꯥꯏꯗꯣꯏꯅꯣ, ꯀꯨꯀꯤꯗ ꯌꯥꯝ ꯁꯞꯄꯣꯔꯠ ꯇꯧꯕ ꯑꯣꯏꯅ ꯇꯥꯈ꯭ꯔꯦꯕ ꯍꯧꯖꯤꯛꯀꯤ ꯚꯤꯗꯤꯑꯣꯁꯦ꯫ ꯏꯃꯣꯁꯟꯁꯦꯀꯣ, ꯀꯞꯅꯤꯡꯕꯁꯨ ꯑꯗꯒꯤꯗꯤ ꯁꯤꯅꯤꯡꯕꯁꯨ ꯂꯣꯏ ꯐꯥꯎꯔꯦ꯫ ꯁꯤꯅꯤꯡꯕꯁꯨ ꯀꯞꯅꯤꯡꯕꯁꯨ ꯂꯣꯏ ꯐꯥꯎꯖꯤꯜꯂꯛꯑꯦꯕꯀꯣ꯫ ꯅꯣꯏ ꯍꯥꯠꯇ꯭ꯔꯤꯉꯩꯗ ꯑꯩꯕꯨꯗꯤ ꯏꯁꯥ ꯏꯊꯟ ꯁꯤꯖꯈꯤꯕꯁꯨ ꯌꯥꯔꯦ꯫ ꯍꯦꯟꯃꯟꯈ꯭ꯔꯦ ꯍꯥꯏꯇꯥꯔꯦ ꯅꯣꯏꯅ ꯁꯤꯖꯤꯟꯅꯔꯤꯕ ꯀꯦꯞꯁꯟꯗꯩ ꯀꯩꯗꯩ ꯀꯩꯗꯩ꯫ ꯑꯗꯣ ꯏꯁꯝ ꯁꯝꯅꯀꯣ, ꯄꯥꯠꯂꯤꯉꯩꯗ ꯍꯌꯤꯡꯗ ꯅꯣꯟꯖꯩ, ꯍꯌꯤꯡꯗ ꯐꯥꯎ ꯅꯣꯟꯖꯩ ꯑꯗꯨꯅꯦ꯫ ꯑꯩꯈꯣꯏꯒꯤ ꯃꯤ ꯇꯔꯨꯛ ꯃꯣꯏ ꯃꯈꯨꯠꯇ ꯂꯩꯈꯤꯕ ꯃꯇꯝꯗꯣ, ꯑꯗꯨꯗ ꯁꯦꯝꯈꯤꯕ ꯚꯤꯗꯤꯑꯣꯅꯦꯕ꯫ ꯁꯤꯗꯩꯁꯤꯗ ꯑꯩꯈꯣꯏꯒꯤ ꯃꯤ ꯇꯔꯨꯛ ꯃꯣꯏ ꯃꯈꯨꯠꯇ ꯂꯩꯔꯀꯥꯟꯗ ꯅꯣꯏꯗꯤ ꯁꯥꯅꯤ, ꯅꯣꯏꯗꯤ ꯔꯦꯄꯤꯁꯅꯤ, ꯑꯗꯨꯅꯤ ꯑꯗꯥꯅꯤ ꯍꯥꯏꯔꯨꯕ ꯌꯥꯈꯤꯔꯣꯏꯕꯀꯣ꯫ ꯑꯩꯅ ꯉꯥꯡꯉꯤꯕ ꯚꯤꯗꯤꯑꯣꯗꯨꯗ ꯉꯥꯡꯉꯤꯕ ꯈꯔꯗꯨꯅ ꯀꯩ ꯍꯥꯏꯗꯣꯏꯅꯣ, ꯄꯣꯖꯤꯇꯤꯚꯤꯇꯤ ꯑꯣꯏꯅ ꯁ꯭ꯄ꯭ꯔꯦꯗ ꯇꯧꯔꯀꯥꯟꯗ ꯊꯥꯗꯣꯛꯄꯤꯔꯛꯀꯗ꯭ꯔꯥ ꯍꯥꯏꯕꯒꯤꯔꯣꯝꯗ ꯑꯣꯏꯅ ꯁꯦꯝꯖꯕ ꯚꯤꯗꯤꯑꯣꯅꯦꯕ꯫ ꯑꯗꯨꯒꯤ ꯚꯤꯗꯤꯑꯣ ꯃꯈꯜꯁꯤꯗꯀꯣ, ꯑꯩꯈꯣꯏꯒꯤ ꯃꯩꯇꯩꯗ ꯃꯣꯏꯅ ꯑꯩꯒꯤ ꯀꯃꯦꯟꯁꯤꯗ ꯍꯦꯛꯇ ꯀꯩ ꯍꯥꯏꯗꯣꯏꯅꯣ, ꯍꯤꯡꯆꯥꯏ ꯇꯝꯕ ꯁꯥꯗꯅ ꯅꯣꯏꯒꯤ ꯑꯗꯨ ꯑꯗꯥ ꯑꯗꯥ ꯃꯩꯇꯩꯗꯤ ꯑꯗꯨꯅꯤ ꯑꯗꯥꯅꯤ ꯇꯧꯕ ꯃꯌꯥꯝꯗꯣ, ꯑꯗꯨꯒꯤꯁꯨ ꯆꯞ ꯃꯥꯟꯅꯅ ꯑꯩꯅ ꯃꯩꯇꯩꯒꯤ ꯍꯥꯏꯔꯤꯕ꯫ ꯑꯩꯈꯣꯏꯒꯤ ꯃꯩꯇꯩꯒꯤꯗꯨꯗ ꯀꯌꯥꯝꯅ ꯊꯧꯅꯥ ꯐꯕ ꯂꯩ ꯈꯪꯕ꯭ꯔꯥ? ꯃꯔꯩꯕꯥꯛ ꯅꯤꯡꯕ ꯀꯌꯥꯝ ꯂꯩ ꯈꯪꯕ꯭ꯔꯥ? ꯂꯥꯏꯔꯤꯛ ꯂꯥꯏꯁꯨ ꯍꯩꯕ, ꯒ꯭ꯌꯥꯟ ꯇꯥꯕ ꯀꯌꯥꯝ ꯂꯩ ꯈꯪꯕ꯭ꯔꯥ ꯅꯣꯏ? ꯀꯩꯒꯤꯗꯃꯛꯇ ꯅꯣꯏꯅ ꯑꯩꯈꯣꯏꯒꯤ ꯃꯩꯇꯩꯗ ꯑꯗꯨꯒꯤ ꯑꯩꯈꯣꯏ ꯀꯥꯡꯂꯨꯞ ꯃꯌꯥꯝꯅ ꯅꯣꯏ ꯑꯗꯨꯃꯥꯏꯅ ꯍꯥꯏ ꯀꯩꯒꯤꯅꯣꯅ ꯍꯥꯏꯕ ꯚꯤꯗꯤꯑꯣ ꯃꯈꯜꯁꯤꯗꯤ ꯀꯩꯝꯇ ꯎꯗ꯭ꯔꯦ꯫ ꯍꯧꯖꯤꯛꯁꯦ ꯐꯦꯁꯕꯨꯛꯇ ꯑꯃꯨꯛ ꯀꯟꯅ ꯚꯥꯏꯔꯦꯜ ꯆꯠꯂꯦ꯫ ꯑꯁꯦꯡꯕꯗꯤ ꯑꯩꯅ ꯐꯦꯁꯕꯨꯛꯇꯗꯤ ꯊꯥꯒꯠꯈꯤꯗꯕꯅꯦ ꯁꯤ ꯚꯤꯗꯤꯑꯣꯁꯦ꯫ ꯏꯟꯇꯔꯅꯦꯠ ꯌꯥꯈꯤꯗꯕ ꯃꯇꯝꯁꯨ ꯑꯣꯏꯔꯕ꯭ꯔꯥ ꯑꯗꯨꯒꯤꯔ? ꯑꯗꯣ ꯀꯩ ꯍꯥꯏꯗꯣꯏꯅꯣ ꯈꯪꯗꯦ, ꯀꯦꯞꯁꯟꯁꯤꯗꯀꯣ ꯑꯩꯅ ꯁꯦꯝꯈꯤꯕ ꯚꯤꯗꯤꯑꯣꯁꯤꯗꯤ ꯌꯥꯝ ꯀꯟꯅ ꯃꯤꯅꯤꯠ 10ꯗꯤ ꯈꯔ ꯍꯦꯜꯂꯝꯗꯧ ꯃꯥꯜꯂꯦ꯫ ꯑꯗꯣ ꯐꯨꯜ ꯑꯝꯇ ꯌꯦꯡꯗꯕ ꯍꯥꯏꯇꯥꯔꯦ꯫ ꯐꯨꯜ ꯌꯦꯡꯗꯕꯤꯗ ꯑꯩꯈꯣꯏ ꯐꯖꯗꯕ ꯄꯥꯔꯠꯁꯇꯪ ꯂꯧꯊꯣꯛꯑꯦꯗꯅ ꯃꯣꯏꯅ ꯇꯧꯗꯣꯏꯁꯦ, ꯑꯗꯨꯒ ꯚꯥꯏꯔꯦꯜ ꯆꯠꯅꯕ ꯍꯣꯠꯅꯕꯗ ꯃꯣꯏꯁꯦ ꯈꯔ ꯋꯥꯖꯔꯕ ꯍꯥꯏꯇꯥꯔꯦ꯫ ꯁꯤꯌꯔꯁꯦ ꯐꯅꯌꯥꯝ ꯇꯧꯍꯧꯋꯦ꯫ ꯑꯗꯣ ꯃꯦꯁꯦꯟꯖꯔꯗꯁꯨ, "ꯀꯁꯨꯕꯤ, ꯅꯪ ꯍꯥꯠꯇꯣꯛꯎꯔꯥ? ꯅꯌꯨꯝ ꯃꯩ ꯊꯥꯎꯔꯥ? ꯑꯗꯨ ꯇꯧꯔꯥ? ꯅꯪ ꯑꯗꯨ ꯅꯠꯇ꯭ꯔꯥ?" ꯑꯁ, ꯅꯐꯤ ꯅꯔꯣꯟ, ꯑꯩ ꯂꯣꯏꯔꯦꯕꯀꯣ꯫ ꯍꯣꯏ, ꯁꯤꯁꯦ ꯍꯟꯗꯛꯅꯕꯨꯗꯤ ꯑꯍꯥꯟꯕ ꯅꯠꯇꯦ, ꯃꯃꯥꯡꯗꯁꯨ ꯑꯗꯨꯝ ꯊꯣꯛꯈ꯭ꯔꯦ꯫ ꯀꯩ ꯍꯥꯏꯅꯤꯡꯉꯤꯅꯣ ꯍꯥꯏꯕꯅꯤꯗ, ꯄꯥꯠꯂꯤꯉꯩꯗꯐꯥꯎ ꯅꯣꯟꯖꯩ ꯑꯗꯣ ꯑꯩꯈꯣꯏꯒꯤ ꯄ꯭ꯔꯃꯥꯟ ꯑꯃ ꯂꯩꯗꯥꯏꯅꯦ꯫ ꯁꯤꯅꯦꯕ, ꯉꯁꯤ ꯁꯦꯝꯕ ꯚꯤꯗꯤꯑꯣ ꯅꯠꯇꯦꯕ, ꯃꯌꯥꯝꯁꯦ ꯚꯥꯞ ꯁꯨꯡꯇꯥ ꯇꯥꯗ꯭ꯔꯦꯕ꯫ ꯉꯁꯤ ꯁꯦꯝꯕ ꯚꯤꯗꯤꯑꯣ ꯅꯠꯇꯦꯕꯀꯣ, ꯍꯞꯇꯥ ꯑꯃꯅꯤ ꯃꯃꯥꯡꯗꯅꯦ ꯁꯦꯝꯈꯤꯕ ꯚꯤꯗꯤꯑꯣꯅꯦꯕ꯫ ꯀꯩꯅꯣ ꯍꯥꯏꯀꯥꯟꯗ, ꯑꯩꯈꯣꯏꯒꯤ ꯃꯤ ꯇꯔꯨꯛ ꯃꯣꯏꯒꯤ ꯃꯈꯨꯠꯇ, ꯀꯨꯀꯤꯒꯤ ꯃꯈꯨꯠꯇ ꯂꯩꯈꯤꯕ ꯃꯇꯝ ꯍꯥꯏꯇꯥꯔꯦ꯫ ꯑꯗꯣ ꯃꯣꯏꯗ ꯅꯣꯟꯖꯕꯩ ꯋꯥꯔꯤ ꯅꯠꯇꯦꯕ, ꯄꯥꯠꯂꯤꯉꯩꯗ ꯅꯣꯟꯖꯩ ꯍꯥꯏꯔꯒ ꯃꯣꯏꯗ ꯑꯩꯈꯣꯏꯅ ꯅꯣꯟꯖꯔꯣꯏ ꯍꯥꯏꯕ ꯅꯠꯇꯦꯕ꯫ ꯑꯩꯅ ꯁꯦꯝꯃꯤꯕ ꯚꯤꯗꯤꯑꯣ ꯃꯈꯜꯁꯤꯅ ꯑꯦꯠꯂꯤꯁ ꯏꯪꯊꯕ ꯈꯔ ꯄꯨꯔꯛꯑꯗꯤ, ꯃꯣꯏꯒꯤ ꯋꯥꯈꯜꯗ ꯈꯔ, ꯀꯩ ꯍꯥꯏꯗꯣꯏꯅꯣ, ꯃꯤꯁꯦ ꯑꯩꯈꯣꯏꯒꯤ ꯍꯤꯡꯅ ꯊꯥꯗꯣꯛꯄꯤꯔꯛꯅꯕ ꯀꯟꯕꯤꯌꯨ ꯈꯣꯠꯂꯨ, ꯑꯗꯨꯒꯨꯝꯕꯒꯤ ꯃꯊꯪ ꯃꯊꯪ ꯁꯦꯝꯕ ꯚꯤꯗꯤꯑꯣꯁꯤꯡꯒꯤ ꯃꯅꯨꯡꯗ ꯃꯥꯁꯨ ꯑꯃꯅꯦꯕ꯫ ꯁꯤꯗꯩꯁꯤꯗ ꯑꯩꯈꯣꯏꯒꯤ, ꯑꯩꯒꯤ ꯀꯃꯦꯟꯗ ꯀꯨꯀꯤ ꯑꯗꯨꯝ, ꯍꯧꯖꯤꯛꯇꯤ ꯗꯥꯏꯔꯦꯛ ꯗꯥꯏꯔꯦꯛ ꯍꯥꯏꯔꯒꯦꯀꯣ, ꯀꯨꯀꯤꯁꯤꯡ, ꯀꯨꯀꯤ ꯐꯩ ꯍꯥꯏꯔꯨꯕꯩꯗꯤ ꯃꯌꯥꯝꯅ ꯍꯥꯏꯌꯦꯕ, ꯀꯨꯀꯤ ꯁꯥ ꯃꯌꯥꯝ ꯌꯥꯎꯔꯤꯑꯕꯀꯣ, ꯀꯨꯀꯤ ꯁꯥ ꯃꯌꯥꯝ ꯌꯥꯎꯕ ꯍꯥꯏꯇꯥꯔꯦ꯫ ꯑꯗꯨꯗꯨꯅ ꯑꯩꯒꯤ ꯚꯤꯗꯤꯑꯣꯁꯤꯗ ꯀꯃꯦꯟꯁꯤꯗ ꯆꯪ ꯆꯪꯗꯅ ꯍꯦꯛꯇ ꯀꯃꯦꯟꯁꯦ ꯂꯤꯁꯤꯡ ꯂꯤꯁꯤꯡ ꯄꯤꯖꯜꯂꯛꯑꯅꯤ, ꯅꯣꯏꯒꯤ ꯑꯔꯥꯝꯕꯥꯏꯗ ꯑꯗꯨ ꯇꯧꯏꯗꯨꯗꯤ, ꯑꯗꯥ ꯇꯧꯏꯗꯨꯗꯤ꯫ ꯑꯗꯨ ꯃꯇꯝꯗꯁꯨ ꯆꯞ ꯃꯥꯟꯅꯅ ꯑꯗꯨꯒꯤ ꯚꯤꯗꯤꯑꯣꯁꯤꯗ ꯌꯦꯡꯁꯦꯕꯀꯣ꯫ ꯑꯗꯨꯗ ꯑꯩꯅ ꯍꯥꯏꯌꯦꯕ, ꯑꯩꯈꯣꯏꯒꯤ ꯑꯔꯥꯝꯕꯥꯏ ꯄꯜꯂꯥꯅꯣꯕꯨꯗꯤ ꯍꯥꯏꯔꯦꯀꯣ, ꯄꯜꯂꯥꯅꯣꯅ ꯑꯩ ꯍꯧꯖꯤꯛ ꯋꯥꯔꯤꯕꯨꯗꯤ ꯁꯥꯟꯅꯈ꯭ꯔꯦ, ꯑꯗꯨ ꯄꯟꯗꯕ ꯌꯥꯔꯣꯏꯕ, ꯑꯩꯗꯤ ꯚꯤꯗꯤꯑꯣꯁꯦ ꯁꯦꯝꯃꯨꯔꯕꯅꯤꯅ ꯍꯥꯏꯇꯥꯔꯦ꯫ ꯑꯗꯣ 60,000ꯁꯤꯗ ꯀꯌꯥꯝꯅ ꯃꯇꯤꯛ ꯆꯥꯕ ꯀꯌꯥꯝ ꯂꯩ ꯈꯪꯕ꯭ꯔꯥ, ꯂꯥꯏꯔꯤꯛ ꯂꯥꯏꯁꯨ ꯀꯌꯥꯝ ꯍꯩꯕ ꯂꯩ ꯈꯪꯕ꯭ꯔꯥ, ꯁꯤꯗꯩꯁꯤꯗ ꯃꯃꯥ ꯂꯩꯕꯥꯛ ꯅꯤꯡꯕ ꯊꯧꯔ ꯊꯧꯔꯕ ꯅꯨꯡꯁꯥ ꯀꯌꯥꯝ ꯂꯩ ꯈꯪꯕ꯭ꯔꯥꯅ ꯚꯤꯗꯤꯑꯣꯁꯤꯗ ꯑꯗꯨꯝ ꯌꯥꯎꯕꯅꯦ, ꯑꯗꯨꯒꯤ ꯚꯤꯗꯤꯑꯣ ꯃꯅꯨꯡꯁꯤꯗꯀꯣ꯫ ꯑꯗꯨꯒꯨꯝꯕ ꯀꯨꯀꯤ ꯁꯥ ꯃꯌꯥꯝꯅ ꯀꯃꯦꯟꯗ ꯍꯥꯏꯖꯤꯜꯂꯛꯄꯗꯣ, ꯑꯩꯁꯨ ꯑꯩꯒꯤ ꯃꯤꯅꯤꯅ ꯑꯩ ꯀꯜꯂꯤꯑꯕ, ꯀꯟꯗꯕ ꯌꯥꯔꯣꯏ, ꯍꯣꯠꯅꯔꯤꯑꯕ, ꯈꯪꯕ꯭ꯔꯥ? ꯑꯗꯨ ꯃꯌꯥꯝꯗꯨꯗꯤ ꯎꯍꯟꯗ꯭ꯔꯦ꯫ ꯁꯤꯗꯩꯁꯤꯗ ꯆꯞ ꯃꯥꯟꯅꯅ ꯑꯩꯈꯣꯏꯁꯨ ꯑꯩꯈꯣꯏꯒꯤ ꯃꯤ ꯇꯔꯨꯛꯇꯣ ꯃꯣꯏ ꯃꯈꯨꯠꯇ ꯂꯩꯈꯤꯕꯗꯣ, ꯈꯤꯇꯪ ꯄꯣꯖꯤꯇꯤꯚꯤꯇꯤ ꯑꯣꯏꯅ ꯁ꯭ꯄ꯭ꯔꯦꯗ ꯇꯧꯅꯕꯅ, ꯃꯣꯏꯁꯨ ꯐꯠꯇꯕ ꯂꯣꯏꯅ ꯂꯩꯇꯕ ꯅꯠꯇꯦꯅ, ꯑꯐꯕꯁꯨ ꯂꯩꯅ ꯍꯥꯏꯔꯨꯕꯗꯨꯒꯤꯗꯤ ꯍꯦꯛꯇ ꯁꯤꯗꯩꯁꯤꯗ ꯑꯗꯨ ꯑꯗꯥꯅ ꯍꯦꯛꯇ ꯂꯣꯏꯔꯦꯕꯀꯣ꯫ ꯀꯦꯞꯁꯟꯁꯤꯗ ꯏꯅꯤꯡꯉꯤꯅꯦꯕ, ꯏꯗꯅ ꯃꯦꯁꯦꯟꯖꯔꯗ ꯊꯥꯔꯛꯏꯕ ꯃꯌꯥꯝꯁꯦꯀꯣ꯫ ꯀꯩ ꯍꯥꯏꯅꯤꯡꯉꯤꯅꯣꯁꯦ ꯑꯩ ꯈꯪꯗ꯭ꯔꯦ꯫ ꯑꯩ ꯁꯤꯗꯅꯕ ꯍꯣꯠꯅꯕꯗ ꯑꯩ ꯍꯥꯠꯀꯦꯁꯨ ꯍꯥꯠꯂꯔꯣ, ꯍꯤꯡꯅ ꯍꯥꯠꯀꯦꯔꯥ, ꯁꯦꯒꯥꯏꯔ ꯍꯥꯠꯀꯦꯔꯥ, ꯃꯩ ꯊꯥꯔ ꯍꯥꯠꯀꯦꯔꯥ, ꯍꯥꯠꯂꯣꯕꯀꯣ꯫ ꯚꯤꯗꯤꯑꯣꯗꯨ ꯇꯪꯗꯤ ꯃꯨꯟꯅ ꯑꯝꯇꯪ ꯌꯦꯡꯁꯦꯕ꯫ ꯑꯩ ꯍꯥꯠꯇ꯭ꯔꯤꯉꯩꯗꯅꯦ, ꯑꯣ, ꯍꯥꯠꯂ ꯃꯇꯨꯡꯗ ꯌꯦꯡꯒꯦꯁꯨ ꯌꯦꯡꯍꯧꯔꯣ꯫ ꯑꯩꯅ ꯍꯥꯏꯅꯤꯡꯉꯤꯁꯤꯅ, ꯃꯤꯅꯤꯠꯇꯣ ꯌꯥꯝ ꯀꯟꯅ ꯁꯥꯡꯕ ꯅꯠꯇꯦꯕ꯫ ꯑꯩꯈꯣꯏꯒꯤ ꯃꯦꯇꯥꯐꯣꯔ ꯁꯤꯖꯤꯟꯅꯕꯗꯣ ꯀꯩꯅꯣ ꯍꯥꯏꯔꯒ, ꯑꯩꯈꯣꯏꯒꯤ ꯃꯤ ꯇꯔꯨꯛ ꯂꯩꯔꯒ ꯃꯣꯏꯗ ꯑꯩꯅ ꯁꯥꯅꯤ, ꯅꯣꯏꯗꯤ ꯔꯦꯄꯤꯁꯅꯤ, ꯑꯗꯨꯅꯤ ꯍꯥꯏ, ꯑꯗꯨꯅꯤ ꯍꯥꯏꯔꯀꯥꯟꯗ ꯍꯦꯟꯅ ꯃꯤꯒꯤ ꯏ ꯍꯥꯞꯄ, ꯘꯤ ꯍꯩꯕ ꯑꯗꯨ ꯊꯕꯛꯇꯨ ꯑꯣꯏꯔꯅꯤꯅ ꯉꯁꯤ ꯁꯦꯝꯕ ꯚꯤꯗꯤꯑꯣꯁꯨ ꯅꯠꯇꯕ, ꯈꯪꯕ꯭ꯔꯥ? ꯑꯗꯨꯗ ꯃꯣꯏꯁꯨ ꯐꯠꯇꯕ ꯃꯤ ꯂꯣꯏꯅ ꯐꯠꯇꯕ ꯉꯥꯛꯇ ꯅꯠꯇꯦꯅ ꯍꯥꯏꯕꯅꯦ꯫ ꯆꯞ ꯃꯥꯟꯅꯅ ꯑꯩꯈꯣꯏꯒꯤ ꯑꯔꯥꯝꯕꯥꯏꯗꯁꯨ ꯑꯩꯅ, ꯃꯣꯏꯅ ꯑꯗꯨꯃꯥꯏꯅ ꯑꯩꯈꯣꯏ ꯑꯔꯥꯝꯕꯥꯏꯗ ꯑꯗꯨꯗ ꯍꯥꯏꯔꯤꯗꯣ ꯆꯞ ꯃꯥꯟꯅꯅ ꯑꯩꯁꯨ ꯍꯥꯏꯔꯕ, ꯈꯪꯕ꯭ꯔꯥ? ꯑꯩꯈꯣꯏ ꯁꯤꯗ ꯑꯗꯨ ꯌꯥꯝꯅ ꯑꯩꯈꯣꯏ ꯑꯐꯕ ꯃꯤ ꯂꯩꯕꯥꯛ ꯅꯤꯡꯕ ꯌꯥꯝ ꯂꯩꯁꯦ, ꯅꯣꯏ ꯀꯩꯒꯤ ꯑꯗꯨꯃꯥꯏꯅ ꯍꯥꯏꯔꯤꯅꯣ? ꯅꯥꯀꯟ ꯅꯥꯀꯟꯅ ꯁꯨꯃꯥꯏꯅ ꯅꯣꯏꯅ ꯑꯩꯈꯣꯏꯒꯤ ꯃꯤꯒꯤ ꯃꯩꯇꯩꯒꯤ ꯂꯨꯔ ꯂꯨꯔꯕ ꯀꯩꯅꯣ ꯂꯥꯏꯐꯝ ꯃꯌꯥꯝ ꯑꯃ ꯃꯩ ꯊꯥꯗꯣꯛꯑꯦ꯫ ꯑꯗꯩꯗꯤ ꯆꯔꯆ ꯃꯌꯥꯝ ꯑꯃ ꯃꯩ ꯊꯥꯗꯣꯛꯑꯦ꯫ ꯁꯤ ꯇꯧꯅꯔꯤꯕ ꯃꯌꯥꯝꯁꯦ, ꯁꯤꯁꯤꯅ ꯅꯣꯔꯣꯛꯀꯤ ꯀꯣꯝꯗ ꯁꯣꯏꯅ ꯇꯥꯅꯕ ꯃꯆꯥꯛ ꯑꯣꯏꯔꯅꯤꯅ ꯁꯦꯝꯕ ꯚꯤꯗꯤꯑꯣꯅꯦꯕꯀꯣ꯫ ꯍꯥꯏꯗꯤ ꯑꯩꯅ ꯀꯩ ꯍꯥꯏꯗꯣꯏꯅꯣ, ꯀꯨꯀꯤꯗ ꯌꯥꯝ ꯁꯞꯄꯣꯔꯠ ꯇꯧꯕ ꯑꯣꯏꯅ ꯇꯥꯈ꯭ꯔꯦꯕ ꯍꯧꯖꯤꯛꯀꯤ ꯚꯤꯗꯤꯑꯣꯁꯦ꯫ ꯀꯨꯀꯤꯗ ꯁꯞꯄꯣꯔꯠ ꯇꯧꯕ, ꯃꯩꯇꯩ ꯁꯞꯄꯣꯔꯠ ꯇꯧꯁꯟꯕ, ꯑꯗꯒꯤꯗꯤ ꯀꯨꯀꯤꯗ ꯁꯦꯝꯃꯛꯇꯦ꯫ ꯑꯩ ꯉꯁꯤꯐꯥꯎ ꯁꯨꯝ ꯌꯦꯡꯕꯗꯀꯣ, ꯆꯨꯝꯁꯨ ꯆꯨꯝꯃꯤ ꯃꯤ ꯍꯥꯏꯁꯦ꯫ ꯀꯨꯀꯤꯅ ꯉꯁꯤꯐꯥꯎ ꯑꯗꯨꯒꯨꯝꯕ ꯚꯤꯗꯤꯑꯣ ꯅꯣꯏ ꯁꯦꯝꯕ ꯎꯔꯕ꯭ꯔꯥ? ꯎꯗꯦꯕ꯫ ꯃꯣꯏꯅ ꯀꯟꯅ ꯁꯨꯡꯎ ꯎꯔꯣꯏꯕ, ꯈꯪꯕ꯭ꯔꯥ? ꯑꯗꯣ ꯎꯁꯨ ꯎꯗꯦꯕꯀꯣ꯫ ꯑꯦꯠꯂꯤꯁ ꯃꯣꯏꯅ ꯁꯦꯝꯃꯛꯀꯦꯔꯥ, ꯁꯦꯝꯃꯛꯑꯣꯏꯒꯦꯔꯥ, ꯑꯩꯗꯤ ꯑꯩꯒꯤ ꯉꯝꯖꯕ ꯈꯔ ꯀꯟꯇ꯭ꯔꯤꯕ꯭ꯌꯨꯠ ꯇꯧꯖꯕꯅꯦꯕ꯫ ꯑꯩꯅ ꯁꯦꯝꯃꯤꯕ ꯚꯤꯗꯤꯑꯣ ꯃꯈꯜꯁꯤꯅ at least positive ꯑꯣꯏꯕ ꯋꯥꯈꯜꯗ ꯈꯤꯇꯪ ꯄꯨꯔꯛꯄ ꯉꯝꯃꯒꯗꯤ, ꯀꯣꯟꯅ ꯍꯤꯡꯅ ꯊꯥꯗꯣꯛꯄꯤꯔꯛꯑꯒꯗꯤꯅ ꯍꯥꯏꯕꯅꯦ꯫ ꯑꯗꯣ ꯅꯣꯏ, ꯑꯩꯀꯣ, ꯇꯁꯦꯡꯅ ꯅꯣꯏꯅꯅꯦ, ꯀꯨꯀꯤꯁꯤꯁꯨ ꯌꯥꯝꯗꯤ ꯍꯦꯟꯃꯜꯂꯦꯕ꯫ ꯉꯁꯤ ꯑꯩꯒꯤ ꯃꯤꯅ ꯑꯩꯉꯣꯟꯗ ꯑꯗꯨꯃꯥꯏꯅ ꯊꯤꯅ ꯊꯤꯅ ꯉꯥꯡꯉꯦ ꯍꯥꯏꯕꯒꯤ ꯑꯩ ꯀꯨꯀꯤ ꯁꯤꯊꯕ ꯑꯃꯗꯤ ꯅꯠꯇꯦꯕ꯫ ꯑꯩ ꯍꯥꯏꯔꯒꯦꯕ꯫ ꯍꯥꯏꯗꯣꯏꯅꯣ, ꯍꯧꯖꯤꯛꯄꯨꯗꯤ ꯍꯥꯏꯔꯤꯕ, ꯅꯣꯏꯒꯤ ꯃꯤ ꯑꯅꯤꯗꯣ ꯑꯩꯈꯣꯏꯒꯤ ꯃꯤ, ꯅꯣꯏ ꯀꯩꯅꯣꯗ, ꯁꯣꯔꯣꯛꯇ ꯍꯣꯏꯕ ꯀꯥꯟꯗ ꯅꯣꯏ ꯀꯩꯗꯧꯈꯤꯒꯦ? ꯑꯩꯉꯣꯟꯗ ꯃꯣꯏ ꯍꯥꯏꯅꯤꯀꯣ, ꯅꯣꯏ ꯑꯗꯨ ꯅꯪ ꯀꯩꯗꯧꯈꯤꯒꯦ? ꯑꯗꯨ ꯑꯗꯥ ꯑꯗꯥ ꯑꯊꯤ ꯑꯊꯤꯕ ꯋꯥꯍꯩꯁꯦ ꯄꯟ ꯄꯜꯂ ꯉꯥꯡꯉꯦꯕ꯫ ꯅꯣꯏꯗꯤ ꯑꯝꯇ ꯈꯜꯂ ꯌꯦꯡꯉꯨꯅꯦ꯫ ꯑꯩꯈꯣꯏꯅ ꯅꯣꯏꯒꯤ ꯃꯤ ꯑꯅꯤ ꯇꯧꯕꯗ ꯅꯨꯄꯤ ꯑꯃ ꯑꯣꯏꯅ ꯑꯩꯈꯣꯏꯁꯨ ꯆꯞ ꯃꯥꯟꯅ ꯅꯨꯡꯉꯥꯏꯈꯤꯗꯦ꯫ ꯑꯩꯈꯣꯏꯗꯤ ꯃꯤ ꯑꯗꯨꯗ ꯏꯟꯚꯣꯜꯚ ꯇꯧꯕ ꯃꯤ ꯈꯨꯗꯤꯡꯃꯛ ꯃꯌꯨꯝ ꯃꯩ ꯊꯥꯗꯣꯛꯏ, ꯑꯗꯒꯤꯗꯤ ꯑꯃ ꯇꯧꯔꯤ, ꯑꯗꯒꯤꯗꯤ ꯄ꯭ꯔꯣꯇꯦꯁ ꯇꯧꯗꯅ ꯑꯃ ꯅꯨꯄꯤ ꯑꯃ ꯃꯩꯇꯩ ꯃꯌꯥꯝꯅ ꯑꯗꯨꯗꯩꯗꯤ MLA ꯃꯌꯥꯝꯅ ꯇꯧꯔꯤꯌꯦꯕꯀꯣ꯫ ꯅꯣꯏ ꯑꯗꯨ ꯎꯈꯤꯗ ꯈꯪꯍꯧꯗꯕ꯭ꯔꯥꯕ? ꯅꯣꯏꯒꯤ ꯑꯩꯈꯣꯏꯒꯤ ꯃꯤ ꯇꯔꯨꯛꯇꯣ ꯑꯩ ꯃꯩꯇꯩꯅꯦ, ꯑꯩ ꯃꯩꯇꯩꯅꯦ ꯍꯥꯏꯕꯒꯤ ꯑꯗꯨ ꯃꯇꯝꯗ ꯁꯦꯝꯈꯤꯕ ꯑꯩꯈꯣꯏꯒꯤ ꯃꯤ ꯇꯔꯨꯛ ꯐꯥꯈꯤꯕ ꯃꯇꯝꯗ ꯅꯣꯏꯅ ꯅꯣꯏꯒꯤ ꯃꯤ ꯁꯥꯏꯠꯇꯒꯤ ꯁꯤꯡꯒꯜ ꯑꯃꯐꯥꯎ ꯉꯥꯡꯗꯦꯕ ꯅꯣꯏꯗꯤ, ꯈꯪꯕ꯭ꯔꯥ? ꯅꯣꯏꯗꯤ ꯑꯗꯨꯒꯤ ꯀꯩ ꯍꯥꯏꯗꯣꯏꯅꯣ, ꯌꯥꯝꯅ ꯄꯨꯛꯆꯦꯜ ꯄꯤꯛꯄ ꯍꯥꯏꯗꯣꯏꯔꯥ, ꯑꯗꯨꯃꯁꯨ ꯅꯣꯏꯒꯤ ꯁꯥꯏꯠꯇ ꯂꯩꯖꯩꯌꯦꯕꯀꯣ꯫ ꯂꯣꯏꯅꯃꯛꯇꯤ ꯍꯥꯏꯔꯒꯦ ꯁꯤꯗꯁꯨꯀꯣ, ꯁ꯭ꯇꯤꯜ꯫ ꯑꯗꯣ ꯍꯧꯖꯤꯛꯇꯤ ꯑꯩ ꯊꯛꯇ ꯑꯣꯏꯅ ꯂꯣꯏꯅ ꯇꯥꯈꯠꯂꯛꯑꯦꯕꯀꯣ꯫ ꯅꯣꯏ, ꯍꯥꯏꯗꯤ ꯅꯪ ꯑꯗꯨ ꯍꯥꯏꯔꯨꯕꯒꯤ ꯑꯩꯈꯣꯏꯒꯤ ꯃꯤ ꯇꯔꯨꯛꯇ ꯍꯤꯡꯅ ꯍꯤꯡꯅ ꯊꯥꯗꯣꯛꯄꯤꯔꯛꯈꯤꯕ꯭ꯔꯥꯅ? ꯊꯥꯗꯣꯛꯂꯛꯇꯦꯕ꯫ ꯑꯝꯇ ꯈꯜꯂ ꯌꯦꯡꯉꯣꯕ, ꯅꯣꯏꯀꯣ, ꯑꯉꯥꯡ ꯆꯍꯤ 8ꯁꯨ ꯐꯥꯗ꯭ꯔꯤꯕ ꯑꯉꯥꯡꯗꯨꯗ ꯃꯤ ꯃꯌꯥꯝ ꯆꯪꯗꯅ ꯔꯦꯞ ꯇꯧꯁꯜꯂꯛꯑꯦ, ꯍꯥꯠꯇꯣꯛꯑꯦ, ꯑꯗꯨꯗꯣ, ꯑꯗꯨ ꯇꯧꯔꯦ꯫ ꯑꯗꯨꯒꯨꯝꯕ ꯄꯦꯔꯥꯒ꯭ꯔꯥꯐ ꯃꯌꯥꯝꯗ ꯄꯥꯕꯗꯅꯦ ꯈꯪꯕ꯭ꯔꯥ? ꯄꯥꯕ ꯉꯝꯗ ꯄꯤꯗꯅꯦ ꯈꯪꯕ꯭ꯔꯥ? ꯀꯩ ꯍꯥꯏꯗꯣꯏꯅꯣ? ꯑꯗꯨꯒꯤ ꯃꯇꯥꯡꯗ ꯑꯩꯈꯣꯏ ꯚꯤꯗꯤꯑꯣꯗꯤ ꯁꯦꯝꯈꯤꯗꯦ꯫ ꯅꯦꯠ ꯊꯤꯡꯖꯤꯜꯂꯛꯄꯒ ꯑꯃ ꯇꯧꯒꯦ, ꯑꯃ ꯇꯧꯒꯦꯕꯒ꯫ ꯁꯦꯝꯅꯤꯡꯕꯁꯨ ꯐꯥꯎꯈꯤꯗꯦ꯫ ꯑꯗꯨꯛ ꯌꯥꯝ ꯅꯨꯡꯉꯥꯏꯇꯕ ꯚꯤꯗꯤꯑꯣꯗꯣ, ꯚꯤꯗꯤꯑꯣ ꯑꯣꯏꯅꯒ ꯁꯦꯝꯕ ꯀꯥꯟꯗ ꯑꯩꯈꯣꯏ ꯀꯩ ꯍꯥꯏꯗꯣꯏꯅꯣ, ꯁꯦꯝꯅꯤꯡꯕ ꯐꯥꯎꯔꯛꯈꯤꯗꯕ ꯍꯥꯏꯇꯥꯔꯦ꯫ ꯅꯣꯡꯃꯅ ꯈꯔ ꯄꯣꯖꯤꯇꯤꯚ ꯑꯣꯏꯅꯕ ꯍꯣꯠꯅꯒꯅꯤ, ꯑꯃ ꯄꯣꯖꯤꯇꯤꯚ ꯑꯣꯏꯅꯕ ꯋꯦ ꯍꯣꯠꯅ, ꯍꯣꯠꯅ, ꯍꯣꯠꯅꯅꯅꯦ ꯑꯗꯨꯝ ꯐꯠꯇꯕꯗ ꯑꯗꯨꯝ ꯍꯦꯟꯖꯤꯜꯂꯛꯄ ꯍꯥꯏꯇꯥꯔꯦ꯫ ꯑꯗꯣ ꯍꯧꯖꯤꯛꯇꯤ ꯀꯩ ꯍꯥꯏꯗꯣꯏꯅꯣ, ꯑꯩ ꯍꯥꯠꯅꯤꯡꯕ ꯃꯤꯁꯨ ꯌꯥꯝ ꯂꯩꯔꯅꯤ ꯍꯧꯖꯤꯛ꯫ ꯑꯗꯨ ꯑꯩ ꯍꯥꯠꯀꯦꯔꯥ, ꯇꯨꯞꯀꯦꯔꯥ, ꯍꯥꯠꯇ꯭ꯔꯤꯉꯩꯁꯤꯗ ꯑꯩꯅ ꯁꯦꯝꯃꯝꯕ ꯚꯤꯗꯤꯑꯣ ꯃꯈꯜꯗꯣ ꯑꯗꯨꯇꯪꯗꯤ ꯌꯦꯡꯉꯣ꯫ ꯁꯤꯗꯩꯁꯤꯗ, ꯀꯩ ꯍꯥꯏꯗꯣꯏꯅꯣ, ꯃꯌꯥꯝꯅ ꯅꯪ ꯄꯩꯁꯥ ꯇꯥꯟꯕ ꯊꯣꯛꯂꯛꯏꯅꯦ ꯑꯗꯨ꯫ ꯑꯩ came out of nowhere, ꯈꯪꯕ꯭ꯔꯥ? ꯑꯩ ꯁꯤꯗꯩꯁꯤꯗ ꯄꯩꯁꯥ Tua chu a video na vetsoh kei ding u hitauvin na. Cha Meitei nu hi ga kisei mai le. Amaho hi Christian hiuvin na. Christian hina ban uva, galmite hi mana vang chu kasei phat hipon chunu hi sihlang nei ahilou le, Kukite favor a thu asei jong hilou chu ban le. Meitei te favor a thu asei jong hipon na ama hi ga het thei pi ni khatvei ni lang pe soi hitan ma video hang kal ni a dosa hitan na. Ama hin asei lai asei na ipi asei em tile. Ama hin umdan hi ama hin warning ho them them ho hi ana nei dan hi nei that nom le nei that un. Nei vo nom le nei vo, nei hal nom le nei hal un ati hin na. Umdan hi ama hin, khatvei a thu aseina pen chi pen hi ana jada ahilou le. Meitei lang, Meitei community langa Arambai Tenggol ho hin nasatah a hi warning ham ahilou le. Ipi ham khat hi ana seipeh u hin chi ama hi, ka video hi abul a pat a top chan a hoitah a na vet hih uva le thil hi ahilou lou a na gel u ahi. Ati hin ati uvan le Meitei mi gup kithatna chunga kiman hong chong hi, ken Kuki tia kona hi amaho dinga chance ho hoi e, amahon chi hi, hoitah damsel a hin lhadoh pi uva le amaho dinga chance hoi pen hi in, peace umna thei pen ahi e ti kasei hin ken thu hi asei a kasei hi poi. Chuban le Kukite, chuchu kasei mana Kukite kapanpi jong hi poi, Kukite langa, Kithopi jong kahipoi, amaho hin angoh dan Kuki te langa hin apangin, Kuki te ho hin kithopi ati dan hin na, um dan hi. Ama hin Kuki te langa jong kapan lou, chuban le, amaho themchanna ni ahilou, amaho thil khat na di ken tong jong toh katong doh khapoi, ati hin na. Lai kan sei hi ken, a video hi asao ten vanga hin na, athu hi, ni, ipi ham asei hi kimat jel jel kibang soh kei hin hi a chu, athupi lai lai bou khan la, athupi lai lai bou khan ledoh di a. Hung sao lou di, hung sao lou di ka ledoh hi, shortcut lang tah khan ledoh got hin na. Lai asei kit na hin ama hin, um dan hi, ipi ham, a video ho hi, YouTube ho, YouTube a video koi ho hi um dan hi, mi tamtah in um dan chu, eimi te jong kive ahin, chuban le Meitei te jong, ijat ham khat a follow hin na, chia asei nauva hin, imacha dang asei poi. Tua athusei doh ho a kona ama hi, iti sei diham, Arambai a kona jong hi, warning amu, chuban le, ajat jat a kona warning amu hin chi, hi a chu, video hi nasem jong nasem thei talou ding, video nasem sona le, nachunga thil phalou kibol di hi ati khum u hin na, um dan Meitei te hin ama hi ga kiti le, amaho Christian ma ahi jeh a iti ham, vetchepna khat vang anei hi in na, vetchepna khat anei jeh a chu, chi jeh a chu amaho hin, Kuki te langin apangin, Kuki te nakithopi e, Kuki te a dingin, ipi ham thu nasei jin, nami nasa a dingin thu in napang pu ji poi tia nasei ji hin na. Chi jeh a hi, Arambai Tenggol ho hin ama hi warning apeuvin, tukal na YouTube thil a jong thil imacha na post thei talou ding, imacha nabol thei talou ding tia asei hin. Chong hi ga gel a le, Chuban le Messenger a hung um dan hi ama hi, ipi ham message ho thil, Kasubi, nang hi katha ding hiam, Kasubi kiti na je, pa va, numei kijoh ho kiseina ho hi na. Tabang chan gei a chu ho hin na, um dan hi Meitei ten. Chuban le, thutah hi, ga kisei le, thutah hi koima chan angai nom le, thengsel in ching kite. Tulai chu, mi jon chi cha chan, ahilou le, mi jon chi cha chan, thu asei le bou ingai. Mi kithutah ho khun, thil asei val ahina ding bang cha asei ahi vanga, ijui nom lou u hi a. Ija eng, tekah na mai ga sei kit le, eihon thupha ding tampi hi, lamkai lang hon isei doh uvin ahile. Athupha sei ho khu, eihon, bin lang khat a ingai uva, bin lang khat a ipotsah nalai. Tabang gei chu ihi nalai in, hijeh a hi, iti thil ham, ijat lamkai in thupha seidoh lang, ijui lou le, thupha kiseidoh man chu kanna lou hi na. Hijeh a hi, Meitei lai a nupi nu kan nungah nu jong hi, ama jong hin, thu hi adih a aseina jong um intin, chuban le adih lou a aseina jong um intin, chu chu, iti ham, mi ngaitha da thei jong aseidoh jong um intin, hijeh a hi ama hi, aloite uva kona warning ham ahilou le ipi ham khat anei ahi din, hijeh a hi ama hi lhaset a hung kipah u ahi na, chu them them jeh a hung hi, ama hi warning ho ahilou le, ikhat ho ana pe ji dan hin, hijeh a hi, hiche video hi, ama hin clarification ahilou le, ipi deu dan ham, nei that nom le, nei that nom te, kasei di chu kasei thotho ding ahi, ti a hi ama hin asei hi in na. Thu hi chop lop in kasei na, nahet them diu hi mai in na. Ahi chu mix na hin kahin le doh, kahin le jeng ahi. Cha chun kale doh khel jong hi, ga kisei le kale doh khel jong um sau sau mai thei jong le. Ahe, kihet thei pen na dinga pen chu chu kahin sei chu hi jeng in na. Adang ga le doh ding, adang ga thupi talou ga le doh ding um behseh pon asei hi. Hijeh jong le, chan chu i video sem thei chu hi kit tan tin, phat dang kit dang le, video thah in kimuto tau tin, abul a pat a top chan a eina vetpi ho jouse chunga jong kipa thu kahung sei in, tu ban, tu kal, sanga hoi jo pha jo ahin tosot jing peh ding in kiti min ahi jong le, umnauvin damsel sel uvin Pathen in eiching jing hen lang, chan chu, tunia ding ka video sem thei tante.